ꓮꓽ ꓙꓵ ꓢꓴ ꓔꓯ ꓧꓪꓸ ꓧꓪ ꓠꓬꓲꓸ ꓠꓬꓲ 3 ꓦ ꓟ 17 ꓠꓬꓲ 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RV ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓗ-ꓕꓳ-ꓡꓲ ꓘꓴ ꓙꓲ ꓞꓳ ꓟꓶ ꓙꓲ ꓠꓽ ꓢ ꓢꓲ ꓠꓽ ꓡꓰ ꓧꓳꓽ ꓪꓴꓸ ꓟꓴ ꓢꓲ ꓠꓬꓲ ꓗꓽ ꓟꓽ ꓓꓲ ꓑꓴ ꓓꓻ ꓡꓳ ꓒꓱ ꓢꓴ ꓐꓲ ꓬꓰ ꓘꓹ ꓗꓪ ꓟꓯꓼ ꓘꓰꓹ ꓟꓯꓼ ꓑꓬ ꓔꓬ ꓢꓴ ꓐꓴ ꓔꓯ ꓜꓲꓽ ꓡꓲ ꓢꓲ ꓠꓬꓲ ꓢꓯꓼ ꓖꓴ ꓪꓽ ꓖꓴ ꓘꓶꓽ ꓫꓸ ꓕꓱˍ ꓟ ꓓꓳꓽ꓿ ꓓꓳꓽ ꓫꓵꓽ ꓠꓬꓲ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓠꓻ ꓢꓴ ꓟꓬꓽ ꓡ ꓥ ꓟꓲ ꓙꓵꓽ ꓪ ꓙꓳ ꓢꓴ ꓐꓴ ꓡꓰ ꓑ ꓫꓬꓼ ꓡꓲ ꓦ ꓣꓳ ꓜꓲꓼ ꓓꓻ ꓡꓳ ꓐꓯˍ ꓟ ꓓꓳꓽ꓿ ꓓꓳꓽ ꓫꓵꓽ ꓡꓲ ꓲ-ꓓꓲ-ꓬ ꓗꓴꓷꓼ ꓔꓯ ꓗꓴꓷꓼ ꓡꓱꓸꓼ ꓘꓴꓽ ꓗꓪ ꓬꓲ ꓔ ꓪꓴꓽˍ ꓟ ꓢꓳ ꓦꓲ ꓗꓪ ꓐꓰ ꓢꓳ ꓦꓲ ꓙꓲˍ ꓟ ꓡꓯꓼ ꓫꓴ ꓔꓯ ꓗ-ꓕꓳ-ꓡꓲ ꓘꓴ ꓙꓲ ꓞꓳ ꓓꓳꓽ ꓐꓳ ꓢꓲ ꓗꓴ ꓡꓲꓽ ꓒꓴ ꓔ ꓟ ꓟꓳꓽ-ꓐꓯꓹ ꓢꓳ ꓦꓲ ꓡꓯꓼ ꓫꓴ ꓪˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓓꓳꓽ ꓫꓵꓽ ꓕꓲ ꓗ-ꓕꓳ-ꓡꓲ ꓘꓴ ꓙꓲ ꓞꓳ ꓟꓶ ꓙꓲ ꓠꓽ ꓢ ꓢꓲ ꓠꓽ ꓡꓰ ꓧꓳꓽ ꓪꓴꓸ ꓟꓴ ꓢꓲ ꓠꓬꓲ ꓗꓽ ꓟꓽ ꓓꓲ ꓑꓴ ꓓꓻ ꓡꓳ ꓒꓱ ꓢꓴ ꓐꓲ ꓬꓰ ꓘꓹ ꓗꓪ ꓟꓯꓼ ꓘꓰꓹ ꓟꓯꓼ ꓑꓬ ꓔꓬ ꓢꓴ ꓐꓴ ꓔꓯ 3 ꓦ ꓟ 16 ꓠꓬꓲ 2022 ꓘꓳꓼ ꓕꓯ ꓢꓯꓼ ꓖꓶ ꓪꓽ ꓖꓶ ꓢꓲ ꓠꓬꓲ ꓜꓲꓻ ꓡꓰˍ ꓡꓳ ꓐꓰ ꓢꓷꓸ ꓪˍ ꓡꓳ꓿ ꓟꓯꓼ ꓘꓰꓹ ꓟꓯꓼ ꓑꓬ ꓔꓬ ꓢꓴ ꓐꓴ ꓠꓬ ꓟꓴꓽ ꓗꓪ ꓔꓬ ꓟ ꓑꓶꓸ ꓓꓴ ꓜꓽ ꓓꓴ ꓓꓳ ꓓꓴ ꓮꓽ ꓟꓬꓹ ꓣꓱꓽ ꓞ ꓔꓬ ꓡꓳ ꓐꓰ ꓢꓷꓸ ꓪˍ ꓡꓳ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓠꓻ ꓔꓬ ꓢꓴ ꓐꓴ ꓫꓵꓻ ꓢꓴ ꓑ ꓫꓬꓼ ꓮꓽ ꓟꓬꓹ ꓟꓽ ꓙꓳ ꓡꓰˍ ꓟ ꓑꓶꓸ ꓓꓴ 3 ꓦ ꓟ 16 ꓠꓬꓲ ꓗꓪ ꓐꓰ ꓟꓬ ꓟꓸ ꓗꓴꓷꓼ ꓙꓵꓽ ꓢꓴ ꓐꓴ ꓡꓰ ꓡ ꓞꓳ ꓡꓲ ꓦ ꓣꓳ ꓜꓲꓼ ꓓꓻ ꓡꓳ ꓐꓰ ꓐꓯ ꓔ ꓡꓳ꓿ ꓙꓵꓽ ꓪ ꓙꓳ ꓢꓴ ꓐꓴ ꓡꓰ ꓘꓳ-ꓪꓲ ꓠꓻ ꓫꓵꓽ ꓠꓻ ꓢꓴ ꓬꓲ ꓫꓵꓼ ꓮꓽ ꓟꓬꓹ ꓟꓽ ꓙꓳ ꓡꓰˍ ꓟ ꓔꓯ ꓡꓳꓸ ꓟꓳꓻ ꓪˍ ꓟ ꓑꓶꓸ ꓓꓴ ꓡ ꓞꓳ ꓡꓲ ꓦ ꓣꓳ ꓜꓲꓼ ꓓꓻ ꓟ ꓥ ꓡꓳ ꓐꓰ ꓐꓯ ꓔ ꓟ ꓔꓯ ꓟꓬ ꓟꓸ ꓑ ꓡꓯꓸ ꓩꓴ ꓩꓰ ꓢꓲ ꓐꓴ ꓓꓳꓽ ꓗꓪ ꓐꓰ ꓢꓷꓸ ꓪˍ ꓡꓳ꓿ ꓓꓳꓽ ꓫꓵꓽ ꓢ ꓙ-ꓑꓸ ꓗꓴꓷꓼ ꓗꓪ 3 ꓦ ꓟ 16 ꓠꓬꓲ 2022 ꓘꓳꓼ ꓠꓽ ꓠꓬꓲꓽ ꓠꓬꓲ ꓕꓯ ꓟꓴꓽ ꓙꓴꓽ ꓚꓵꓹ ꓟꓴꓽ ꓓꓴˍ ꓟ ꓑꓶꓸ ꓓꓴ ꓑ ꓫꓬꓼ ꓔꓬ ꓦꓲ ꓮꓽ ꓟꓬꓹ ꓐꓬ ꓡꓰ ꓢꓲ ꓠꓬꓲ ꓮꓸ ꓔꓳꓸ ꓙ ꓥ ꓟꓲ ꓟꓽ ꓪ ꓓꓳꓻ ꓓꓴ ꓬꓲꓻ ꓙꓬ ꓥ ꓟꓲ ꓫꓸ ꓔꓬ ꓢꓲ ꓠꓬꓲ ꓠꓻ ꓓꓴ ꓡꓲ ꓢꓴ ꓑ ꓫꓬꓼ ꓕꓲ ꓦ ꓣꓳ ꓐꓰ ꓫꓵꓻ ꓢꓴ ꓑ ꓫꓬꓼ ꓡꓲ ꓣꓳ ꓙꓳˍ ꓡꓳ ꓐꓰ ꓢꓷꓸ ꓪˍ ꓡꓳ꓿ 3 ꓦ ꓟ 17 ꓠꓬꓲ ꓗꓪ ꓛꓲ ꓑ ꓫꓬꓼ ꓔꓬ ꓦꓲ 36400 ꓦ ꓦꓲ ꓮꓸ ꓔꓳꓸ ꓟꓽ ꓡ ꓖꓳ ꓡꓱ ꓥ ꓟꓲ ꓟꓲꓸ ꓟꓲ ꓟꓶꓼ ꓘꓶꓼ ꓗꓪ ꓠꓬ ꓮꓸ ꓔꓳꓸ ꓡ ꓓꓴ ꓥꓴ ꓐꓰ ꓙꓵꓽ ꓪ ꓙꓳ ꓢꓴ ꓐꓴ ꓡꓰ ꓐꓯ ꓖꓶ ꓔ ꓡꓳ꓿ ꓙ-ꓑꓸ ꓗꓴꓷꓼ ꓗꓪ 2011 ꓘꓳꓼ 4 ꓦ ꓟ 11 ꓠꓬꓲ ꓕꓯ ꓩꓴ-ꓗꓳ-ꓫꓲ-ꓟ ꓟꓴꓽ ꓙꓴꓽ ꓚꓵꓹ ꓟꓴꓽ ꓓꓴˍ ꓟ ꓑꓶꓸ ꓓꓴ ꓑ ꓫꓬꓼ ꓮꓽ ꓟꓬꓹ ꓫꓸ ꓡꓰ ꓓꓴ ꓔꓳꓹ ꓜꓳꓽ ꓗꓷꓳ ꓐꓰ ꓑꓳ-ꓑꓬꓴ-ꓡ ꓠꓬꓴ-ꓢꓲ ꓙꓽ ꓠꓯ ꓓꓳꓽ ꓗꓪ ꓐꓰ ꓢꓷꓸ ꓪˍ ꓡꓳ꓿ ꓓꓳꓽ ꓫꓵꓽ ꓡꓲ ꓲ-ꓓꓲ-ꓬ ꓗꓴꓷꓼ ꓗꓪ ꓮꓳ ꓲ-ꓓꓲ-ꓬ ꓕꓴ-ꓓꓰ ꓜꓴ ꓡꓰ 2011 2022 ꓘꓳꓼ ꓗꓪ ꓐꓯ ꓖꓶ ꓔ ꓟ ꓗꓪ ꓲ-ꓓꓲ-ꓬ ꓗꓴꓷꓼ ꓟ-ꓓꓴ-ꓗ ꓡꓳ ꓒꓱ ꓗꓪ ꓒꓴ ꓦ ꓟ ꓓꓳꓽ ꓐꓳ ꓢꓲ ꓗꓴ ꓟꓲ ꓠꓯ ꓢꓷꓸ ꓠꓲꓹ ꓢꓳ ꓦꓲ ꓠꓬ ꓠꓻ ꓐ ꓕꓲ ꓥ ꓡꓳ ꓐꓰ ꓐꓯ ꓖꓶ ꓔ ꓡꓳ꓿ ꓕꓱ ꓡꓱ ꓡꓯꓼ ꓫꓴ ꓓꓽ ꓟ ꓘꓳ ꓣꓴ ꓟꓶˍ ꓟ ꓠꓬ ꓢꓲ ꓡꓯꓹ ꓫꓵꓸ ꓔꓲ ꓒ ꓜꓴ ꓔꓯ ꓔꓶ ꓢꓴ ꓓꓳꓽ ꓐꓳ ꓢꓲ ꓗꓴ ꓐꓰ ꓟꓲ ꓠꓯ ꓢꓷꓸ ꓠꓲꓹ ꓢꓳ ꓦꓲ ꓔꓯ ꓫꓬꓹ ꓖꓶ ꓢꓴ ꓔꓲ ꓒ ꓓꓽ ꓮ-ꓣꓲ-ꓡꓴ-ꓢ ꓟ-ꓛꓲ-ꓠꓬꓴ ꓡꓰ ꓢꓯꓼ ꓕꓴ ꓔ ꓟ ꓑꓶꓸ ꓓꓴ ꓥ ꓡꓳ꓿ ꓟ-ꓓꓴ-ꓖ ꓡꓳ ꓒꓱ ꓗꓪ ꓒꓴ ꓦ ꓟ ꓢꓷꓸ ꓠꓲꓹ ꓢꓳ ꓦꓲ ꓠꓬ 80 ꓘꓳꓼ ꓡꓳꓼ ꓬꓰˍ ꓟ ꓢꓳ ꓦꓲ ꓕꓲ ꓦꓲ ꓥ ꓡꓳ ꓐꓰ ꓢꓷꓸ ꓪˍ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿